ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓻ ꓡꓲ ꓠꓬꓲ ꓗꓪ ꓣꓳ ꓐꓴ ꓑꓸ ꓙꓽ ꓪˍ ꓟ ꓠꓬ ꓢꓲꓽ ꓫꓬ ꓕꓳ ꓶ ꓔꓱꓹ ꓕ ꓟ ꓦ ꓢꓰꓼ ꓟꓶˍ ꓟ ꓢꓲꓽ ꓫꓬ ꓕꓳ ꓶ ꓞꓲ ꓚꓱꓹ ꓠꓲꓹ ꓚꓱꓹ ꓒꓶꓻˍ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓔ ꓐꓴ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓞꓲ ꓔꓯ ꓔꓲ ꓒ ꓓꓳ-ꓟ-ꓠꓲ ꓗꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓜꓲꓻˍ ꓟ ꓥꓪꓸ ꓔꓯ ꓠꓬ ꓡꓴꓻ ꓗꓪ ꓗꓷ ꓔ ꓥꓳ꓿ ꓟꓽ ꓜꓲꓻ ꓟ ꓥꓪꓸ ꓔꓯ ꓠꓬ ꓡꓳ ꓩꓴꓽ ꓗꓷ ꓥꓳ ꓐꓰ ꓐꓯ ꓟ ꓐꓯ ꓘꓶ ꓗꓪ ꓐꓰ ꓣꓳ ꓦ ꓫꓵ ꓪꓽ ꓣꓳ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓕꓲ ꓕꓳ ꓶ 13 ꓕꓱ 47 ꓢꓲ ꓗꓪ ꓐꓰ 53 ꓝꓲ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓟꓴꓽ ꓗꓪ ꓗꓴꓷꓼ ꓠꓬ ꓮ ꓡꓲ ꓗꓹ ꓟ ꓔꓯ ꓔꓯ ꓥꓳꓽ ꓣꓱꓽ ꓢꓲ ꓠꓬꓲ ꓐꓯ ꓟꓸ ꓖꓶˍ ꓟ ꓥ ꓡꓳ꓿ ꓟꓴꓽ ꓗꓪ ꓗꓴꓷꓼ ꓠꓬ ꓥꓪꓸ ꓧꓪ ꓢꓴ ꓕꓲ ꓣꓳ ꓡꓰ ꓥꓪꓸ ꓓꓳꓽ ꓗꓷ ꓠꓬ ꓥꓪꓸ ꓑꓱꓸ ꓗꓪ ꓥꓪꓸ ꓮꓽ ꓟꓬꓹ ꓪꓴꓻ ꓡꓰꓳ꓿ ꓖꓳ ꓕꓯ ꓠꓬ ꓗ-ꓢ ꓗꓪ ꓙꓱꓹ ꓓꓯ ꓙꓰ ꓢꓲ ꓠꓬꓲ ꓥꓪꓸ ꓑꓱꓸ ꓗꓪ ꓪꓴꓻ ꓓ ꓟ ꓥꓪꓸ ꓮꓽ ꓙꓵ ꓗꓪ ꓐꓰ ꓜꓲꓻˍ ꓟ ꓥꓪꓸ ꓔꓯ ꓠꓬ ꓡꓴꓻ ꓗꓪ ꓗꓶꓸ ꓔ ꓡꓳ꓿ ꓟꓽ ꓜꓲꓻ ꓟ ꓥꓪꓸ ꓔꓯ ꓠꓬ ꓡꓳ ꓩꓴꓽ ꓗꓷ ꓥꓳ ꓐꓯ ꓟ ꓟꓸ ꓟꓲ ꓝꓲ ꓔꓯ ꓥꓳꓽ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓟ ꓟꓸ ꓟꓲ ꓝꓲ ꓗꓪ ꓐꓰ ꓢꓲ ꓒꓽ ꓬꓰ-ꓢꓴ ꓠꓬ ꓣꓳ ꓔꓯ ꓐꓯ ꓖꓶ ꓡ ꓔꓬ ꓟ ꓠꓬ ꓥꓪꓸ ꓧꓪ ꓢꓴ ꓐꓯ ꓟ ꓠꓬ ꓢꓲ ꓒꓽ ꓬꓰ-ꓢꓴ ꓔꓯ ꓐꓯ ꓟ ꓥ ꓡꓳ꓿ ꓖꓳ ꓗꓪ ꓠꓬ ꓢꓲ ꓒꓽ ꓬꓰ-ꓢꓴ ꓠꓬ ꓟꓲ ꓠꓯ ꓗꓪ ꓡꓻ ꓕꓯ ꓜꓲꓻ ꓢꓴ ꓟꓽ ꓜꓲꓻ ꓢꓴ ꓮꓽ ꓙꓵ ꓟꓲ ꓠꓯ ꓡ ꓞꓳ ꓮꓽ ꓙꓵ ꓚꓬꓴ ꓟꓶ ꓠꓹ ꓟ ꓐꓱ ꓶ ꓬꓲ ꓠꓬ ꓣꓳ ꓔꓯ ꓚꓬꓴ ꓡ ꓠꓹ ꓟ ꓬꓲ ꓖꓶ ꓗꓷꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓥꓪꓸ ꓧꓪ ꓢꓴ ꓔꓯ ꓫꓱꓸ ꓡꓳ꓿ ꓬꓲ ꓠꓬ ꓜꓲꓻ ꓟ ꓥꓪꓸ ꓟꓽ ꓜꓲꓻ ꓟ ꓥꓪꓸ ꓮꓽ ꓙꓵ ꓬꓲ ꓓꓳꓽˍ ꓡꓳ꓿ ꓕꓱ ꓟ ꓕꓲ ꓡꓰ ꓥꓳ ꓟꓲ ꓠꓯ ꓗꓪ ꓡꓻ ꓢꓲ ꓠꓬꓲ ꓜꓲꓻ ꓟ ꓡ ꓞꓳ ꓟꓽ ꓜꓲꓻ ꓟ ꓡ ꓞꓳ ꓮꓽ ꓙꓵ ꓐꓱ ꓶ ꓬꓲ ꓚꓬꓴ ꓖꓶ ꓡ ꓡꓳ꓿ ꓖꓳ ꓡꓱ ꓐꓯ ꓥ ꓟꓲ ꓕꓱ ꓡꓱ ꓐꓰ ꓚꓬꓴ ꓖꓶ ꓡ ꓗꓸ ꓠꓯꓸ ꓬꓲ ꓠꓬ ꓡꓳꓹ ꓬꓰ ꓕꓲ ꓠꓬꓲ ꓗꓪ ꓠꓬ ꓖꓳ ꓗꓪ ꓐꓰ ꓜꓲꓻ ꓟ ꓥꓪꓸ ꓐꓰ ꓟꓽ ꓜꓲꓻ ꓟ ꓥꓪꓸ ꓔꓯ ꓢꓲꓸˍ ꓟ ꓕꓲ ꓡꓰ ꓣꓳ ꓟꓲ ꓠꓯ ꓡ ꓞꓳ ꓥ ꓟꓲ ꓡꓳꓹ ꓬꓰ ꓕꓲ ꓠꓬꓲ ꓗꓪ ꓠꓬ ꓜꓲꓻ ꓢꓴ ꓔꓯ ꓠꓬ ꓟꓴꓽ ꓗꓪ ꓗꓴꓷꓼ ꓗꓪ ꓬꓲ ꓡꓰ ꓧꓳꓽ ꓓꓯ ꓬꓰ ꓥꓳ꓿ ꓟꓽ ꓜꓲꓻ ꓢꓴ ꓔꓯ ꓠꓬ ꓛꓬꓼ ꓟꓵꓽ ꓗꓪ ꓬꓲ ꓡꓰ ꓡꓳ ꓩꓴ ꓗꓷ ꓥꓳ ꓐꓰ ꓐꓯ ꓟ ꓬꓲ ꓬꓲ ꓢꓲ ꓥ ꓡꓳ꓿ ꓕꓱ ꓟ ꓠꓬ ꓣꓳ ꓢꓷꓸ ꓠꓹ ꓟ ꓠꓬ ꓕꓱ ꓗꓪ ꓠꓬ ꓪꓴ-ꓢ ꓠꓬ ꓠꓱ ꓠꓲꓹ ꓢꓲ ꓒꓽ ꓥ ꓡꓳ ꓐꓯ ꓥ ꓟꓲ ꓬꓲ ꓠꓬ ꓜꓲ ꓔꓱꓹ ꓢꓴ ꓕꓲ ꓣꓳ ꓟ ꓥ ꓟꓲ ꓥ ꓡꓳ꓿ ꓕꓱ ꓟ ꓑꓶꓸ ꓓꓴ ꓜꓲ ꓔꓱꓹ ꓢꓴ ꓐꓯ ꓟ ꓠꓬ ꓟꓽ ꓜꓲ ꓟ ꓬꓰ ꓢꓴ ꓠꓬ ꓟꓽ ꓜꓲ ꓡꓰ꓾ ꓜꓲ ꓟ ꓬꓰ ꓢꓴ ꓠꓬ ꓜꓲ ꓢꓴ ꓡꓰ ꓕꓱ ꓡꓰ ꓐꓰ ꓙꓲ ꓠ ꓔ ꓟ ꓔꓯ ꓐꓯ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓡꓳꓹ ꓬꓰ ꓕꓲ ꓠꓬꓲ ꓗꓪ ꓐꓯ ꓟꓴ ꓘꓶꓽ ꓟ ꓙꓳˍ ꓡꓳ ꓐꓯ ꓟ ꓣꓳ ꓔꓯ ꓢꓷꓸ ꓡꓰ ꓓꓴ ꓥ ꓡꓳ꓿ ꓕꓱ ꓡꓱ ꓐꓰ ꓢꓷꓸ ꓡꓰ ꓢꓴ ꓣꓳ ꓠꓬ ꓕꓱ ꓡꓱ ꓐꓰ ꓢꓷꓸ ꓔ ꓟ ꓑꓶꓸ ꓓꓴ ꓣꓳ ꓠꓬ ꓝꓴꓲ ꓗꓪ ꓐꓰ ꓒꓳꓹ ꓡ ꓠꓹ ꓟ ꓪꓴ-ꓢ ꓔꓯ ꓟꓶ ꓡꓰ ꓠꓹ ꓟ ꓢꓲ ꓒꓽ ꓬꓰ-ꓢꓴ ꓔꓯ ꓣꓳ ꓪꓴ-ꓢ ꓣꓳ ꓢꓲ ꓒꓽ ꓐꓰ ꓕꓱ ꓡꓱ ꓐꓰ ꓣꓳ ꓦ ꓡꓱ ꓐꓳ ꓠꓹ ꓟ ꓥꓳ꓾ ꓣꓳ ꓦ ꓡꓱ ꓠꓹ ꓟ ꓥꓳ꓿ ꓕꓱ ꓡꓱ ꓟꓽ ꓥ ꓥꓳ ꓐꓯ ꓠꓬ ꓣꓳ ꓠꓬ ꓡꓳꓹ ꓬꓰ ꓕꓲ ꓠꓬꓲ ꓗꓪ ꓠꓬ ꓪꓴ-ꓢ ꓦ ꓡꓱ ꓢꓴ ꓢꓲ ꓒꓽ ꓬꓰ-ꓢꓴ ꓠꓬ ꓥꓪ ꓔꓯ ꓚꓬꓴ ꓖꓶ ꓡꓳ ꓐꓰ ꓐꓯ ꓔꓯ ꓥ ꓟꓲ ꓠꓴ ꓠꓬ ꓟꓽ ꓜꓲ ꓟ ꓬꓰ ꓔꓯ ꓥꓳ ꓐꓯ ꓠꓬ ꓠꓴ ꓠꓬ ꓛꓬꓼ ꓟꓵꓽ ꓗꓪ ꓡꓳ ꓩꓴ ꓗꓳ ꓟ ꓟꓶ ꓥꓳ꓾ ꓐꓯ ꓟꓴ ꓘꓶꓽ ꓟ ꓟꓶ ꓥꓳ ꓐꓯ ꓟ ꓬꓲ ꓢꓲ ꓥ ꓡꓳ꓿ꓕꓯ ꓠꓬꓲ ꓙꓳ ꓢꓲ ꓕꓯ ꓢꓲ ꓒꓽ ꓟꓲ ꓬꓲ ꓡꓯ ꓢ ꓖꓪ ꓠꓬ ꓬꓲ ꓙꓰ ꓖꓳ ꓡꓰ ꓔꓬ ꓟꓳꓻ ꓡꓳ ꓝꓲ ꓥ ꓕꓯ ꓢꓲ ꓒꓽ ꓐꓱ ꓠꓴ ꓢꓯꓼ ꓕꓵꓼ ꓠꓲꓹ ꓟ ꓫꓵꓽ ꓡ꓿ ꓢꓲ ꓒꓽ ꓡꓰ ꓠꓴ ꓔꓯ ꓠꓬꓲꓸ ꓠꓬꓲ ꓘꓳ ꓔꓬ ꓡꓳ꓿ ꓠꓲꓹ ꓞ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓘꓳ ꓑꓬ ꓟꓽ ꓕ ꓑꓬ ꓡꓳ ꓐꓰ ꓒꓳꓹ ꓖꓶ꓿ ꓮ ꓡꓲ ꓬꓳ ꓠꓹ ꓔꓯ ꓢꓲ ꓒꓽ ꓡꓰ ꓝꓲ ꓕꓯ ꓙꓲ ꓠꓲꓹ ꓟ ꓫꓵꓻ ꓠꓬꓲ ꓑꓬ ꓠꓬꓲ ꓙꓳ꓿ ꓖꓳ ꓡꓱ ꓟꓲ ꓗꓸ ꓠꓯ ꓢꓲ ꓒꓽ ꓝꓲ ꓗꓷ ꓔꓯ ꓬꓲ ꓗꓳ ꓙꓲ ꓟ ꓐ ꓡ꓿ ꓢꓲ ꓒꓽ ꓡꓰ ꓪꓴꓸ ꓠꓬꓲ ꓟꓽ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓗꓴꓸ ꓔꓬ ꓥꓪ ꓕꓽ ꓔꓬ ꓡꓳ ꓐꓰ ꓒꓳꓹ ꓖꓶ꓿ꓠꓬꓲ ꓠꓬꓲ ꓠꓴ ꓔꓬ ꓟꓲ ꓢꓲ ꓒꓽ ꓡꓰ ꓝꓲ ꓔꓯ ꓠꓴ ꓟꓲ ꓙꓲ ꓠꓲ ꓟ ꓫꓵ ꓔꓬ ꓡ꓿ ꓠꓴ ꓢꓯꓼ ꓙꓳ ꓕꓲ ꓞꓲ ꓢꓯꓼ ꓩꓴ ꓠꓬꓲ ꓐꓰ ꓢꓲ ꓒꓽ ꓐꓱ ꓶ ꓠꓲ ꓪꓴꓸ ꓡꓯ꓿ ꓢꓲ ꓒꓽ ꓡꓰ ꓠꓴ ꓔꓯ ꓠꓬꓲ ꓠꓬꓲ ꓘꓴ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ꓿ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓘꓴ ꓔꓬ ꓥꓪ ꓕꓽ ꓔꓬ ꓡꓳ ꓐꓰ ꓒꓳꓹ ꓖꓶ꓿ ꓝꓮꓲ ꓚ ꓢꓲ ꓥ ꓟꓲ ꓢꓲ-ꓢꓲ-ꓡꓲ-ꓬ ꓮꓸ ꓓꓴ ꓡꓰ ꓐꓯ ꓟꓸ ꓖꓶ ꓩꓴ ꓡ ꓟ ꓦ ꓢꓯꓼ ꓟꓶˍ ꓟ ꓢꓲ ꓫꓸ ꓕꓳ ꓶ ꓞꓲ ꓔꓯ ꓠ ꓠꓹ ꓓꓴ ꓬꓲ ꓡꓯ꓿ ꓮꓽ ꓚꓵ ꓢꓴ ꓧꓪ ꓧꓪ ꓣꓳ ꓠꓻ ꓫꓵ ꓔꓳ ꓜꓳꓽ ꓔꓬ ꓕꓯ ꓟꓽ ꓥ ꓠꓬ ꓠꓲꓹ ꓟ ꓗꓳꓹ ꓖꓶ ꓓꓴ ꓣꓱꓽ ꓬꓯꓼ ꓟ ꓬꓲꓼ ꓙꓬ ꓗꓪ ꓣꓳ ꓢꓰꓼ ꓪ ꓟꓶ ꓓꓴ ꓪ ꓠꓹ ꓟ ꓠꓬ ꓫꓵꓽ ꓫꓬ ꓕꓳ ꓶ ꓡꓰ ꓥꓳ꓿ ꓖꓳ ꓟ ꓑꓶꓸ ꓓꓴ ꓣꓳ ꓦ ꓢꓰꓼ ꓪ ꓠꓹ ꓟ ꓫꓵꓽ ꓫꓬ ꓕꓳ ꓶ ꓞꓲ ꓗꓪ ꓐꓰ ꓐꓰ ꓟ ꓖꓶ ꓡ ꓥꓳ꓿ ꓟꓴꓽ ꓗꓪ ꓕꓳ ꓶ 146 ꓕꓱ 8 ꓝꓲ ꓗꓪ ꓪꓴ-ꓢ ꓡꓰ ꓟꓬ ꓔꓶ ꓔꓯ ꓠꓬꓲ ꓟꓳꓻ ꓡ ꓝꓲˍ ꓡꓳ꓿ ꓢꓲ ꓒꓽ ꓡꓰ ꓓꓳꓽ ꓞꓹ ꓢꓴ ꓔꓯ ꓖꓳ ꓓꓳ ꓖꓶˍ ꓡꓳ꓿ ꓪꓴ-ꓢ ꓠꓬ ꓚꓵ ꓫꓬꓹ ꓢꓴ ꓔꓯ ꓠꓲꓹ ꓠꓴˍ ꓡꓳ꓿ ꓟꓴꓽ ꓗꓪ ꓕꓳ ꓶ 30 ꓕꓱ 2 ꓝꓲ ꓗꓪ ꓪꓴ-ꓢꓺꓳ ꓬꓲꓻ ꓙ ꓡ ꓠꓹ ꓟ ꓠꓴ ꓔꓯ ꓥꓪ ꓘꓴꓽ ꓗꓷ ꓠꓬ ꓠꓴ ꓡꓰ ꓥꓪ ꓔꓯ ꓓꓻ ꓡꓰ ꓝꓲꓳ꓿ ꓓꓳ ꓙꓲ ꓕꓳ ꓶ 23 ꓕꓱ 25 ꓝꓲ ꓗꓪ ꓠꓴ ꓪꓽ ꓪꓴ-ꓢ ꓥꓪ ꓔꓯ ꓡꓰ ꓣꓱꓽ ꓙ ꓠꓬ ꓠꓴ ꓪꓽ ꓔꓯ ꓶꓼ ꓤ ꓫꓱꓹ ꓤ ꓖꓶ ꓢꓲ ꓜꓽ ꓓꓴ ꓓꓳ ꓓꓴ ꓙꓳ ꓡ ꓝꓲˍ ꓥꓳ꓿ ꓠꓻ ꓫꓵꓽ ꓠꓻ ꓙꓬ ꓟꓲ ꓠꓴ ꓪꓽ ꓔꓯ ꓐꓰ ꓣꓳ ꓦ ꓗꓷˍ ꓥꓳ꓿ ꓬꓲ-ꓢ-ꓬ ꓕꓳ ꓶ 41 ꓕꓱ 10 ꓝꓲ ꓗꓪ ꓥꓪ ꓠꓬ ꓠꓴ ꓪꓯꓼ ꓐꓰ ꓔꓬ ꓠꓬꓲ ꓕꓽ ꓙꓳ꓿ ꓮ ꓡꓲꓳ ꓐꓰ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓯꓼ ꓦꓳ ꓖꓶ ꓢꓲ ꓬꓲꓼ ꓙ ꓥꓳ꓿ ꓠꓴ ꓪꓽ ꓔꓯ ꓡꓳꓸ ꓙ ꓢꓲ ꓥꓪ ꓡꓰ ꓙ ꓡꓰ ꓔ ꓙ ꓥꓳ꓿ 3 ꓬꓳ-ꓦ ꓕꓳ ꓶ 1 ꓕꓱ 2 ꓝꓲ ꓗꓪ ꓠꓲꓹ ꓠꓴ ꓛꓳꓽ ꓒꓰꓳ꓾ ꓠꓴ ꓠꓬ ꓦ ꓗꓪ ꓶꓼ ꓙꓳ ꓫꓱꓹ ꓙꓳˍ ꓟ ꓡꓰ ꓐꓰ ꓮꓸ ꓫꓵ ꓗꓪˍ ꓟꓲ ꓶꓼ ꓙꓳ ꓫꓱꓹ ꓙꓳ ꓢꓲ ꓠꓴ ꓘꓪꓽ ꓖꓳ ꓓꓱꓽˍ ꓟꓲ ꓧꓪꓸ ꓧꓪꓸ ꓔꓬ ꓟꓶ ꓠꓹ ꓟ ꓥꓪ ꓪꓽ ꓘꓴˍ ꓡꓳ꓿ 2 ꓪ ꓔꓲ ꓕꓳ ꓶ 20 ꓕꓱ 5 ꓝꓲ ꓗꓪ ꓠꓴ ꓠꓬ ꓥꓪ ꓑ ꓫꓬꓼ ꓐꓴ ꓔꓯ ꓙꓵꓽ ꓢꓴ ꓶꓻ ꓫꓵ ꓘꓶꓻ ꓬꓯꓼ ꓔꓬ ꓗꓪ ꓝꓮꓲ ꓙꓰ ꓢꓲ ꓠꓴ ꓒꓴꓽ ꓒ ꓓ ꓪꓴꓽ ꓬꓲ ꓪꓴ-ꓢ ꓥꓪ ꓠꓬ ꓠꓴ ꓓꓰꓽ ꓘꓶꓽ ꓔꓯ ꓑ ꓙꓽ ꓗꓷꓳ꓿ ꓠꓴ ꓟꓬ ꓑꓲꓸ ꓔꓯˍ ꓟꓲ ꓟꓳꓻ ꓡꓰꓳ꓿ ꓠꓴ ꓔꓯ ꓥꓪ ꓡꓰ ꓓꓻ ꓡꓰ ꓝꓲ ꓢꓲ ꓠꓬꓲꓸ ꓠꓬꓲ ꓗꓳꓸ ꓒꓳꓹ ꓢ ꓠꓬꓲ ꓕꓲ ꓠꓬꓲ ꓗꓪ ꓠꓴ ꓠꓬ ꓥꓪ ꓢꓲꓽ ꓫꓬ ꓦꓲ ꓗꓪ ꓓꓴ ꓡꓰ ꓟꓶˍ ꓥꓳ꓿ ꓬꓰ-ꓡꓲ-ꓟꓲ ꓕꓳ ꓶ 17 ꓕꓱ 14 ꓝꓲ ꓗꓪ ꓪꓴ-ꓢꓺꓳ꓾ ꓥꓪ ꓔꓯ ꓠꓴ ꓠꓻ ꓫꓬꓹ ꓖꓶ ꓡ ꓠꓬ ꓥꓪ ꓠꓽ ꓬꓲ ꓜꓶꓻ ꓓꓻ ꓡꓰˍ ꓥꓳ꓿ ꓥꓪ ꓔꓯ ꓚꓱꓹ ꓙ ꓡ ꓠꓬ ꓥꓪ ꓠꓽ ꓚꓱꓹ ꓟꓶˍ ꓥꓳ꓿ ꓠꓴ ꓠꓬ ꓥꓪ ꓫꓱꓸ ꓖꓶ ꓓꓴ ꓥꓳ꓿ ꓬꓰ-ꓡꓲ-ꓟꓲ ꓕꓳ ꓶ 30 ꓕꓱ 17 ꓝꓲ ꓗꓪ ꓖꓳ ꓡꓱ ꓥ ꓟꓲ ꓢꓴ ꓡꓰ ꓠꓴ ꓪꓽ ꓔꓯ ꓡꓳ ꓩꓴ ꓗꓷ ꓟ ꓐꓰ ꓮꓽ ꓟ ꓟꓲ ꓟꓽ ꓙꓽ ꓗꓳ ꓟ ꓜꓲ ꓣꓴˍ ꓐꓰ ꓘꓪ ꓠꓬꓲ ꓥꓪ ꓠꓬ ꓠꓴ ꓪꓽ ꓔꓯ ꓫꓬꓹ ꓓꓻ ꓡꓰ ꓝꓲˍ ꓥꓳ꓿ ꓠꓴ ꓪꓽ ꓠꓻ ꓓꓴ ꓔꓯˍ ꓟꓲ ꓫꓬꓹ ꓖꓶˍ ꓥꓳ ꓐꓰ ꓐꓯˍ ꓡꓳ꓿ ꓡꓴꓽ ꓘꓹ ꓕꓳ ꓶ 6 ꓕꓱ 19 ꓝꓲ ꓗꓪ ꓬꓰ-ꓢꓴ ꓖꓳ ꓓꓱꓽ ꓗꓪ ꓐꓰ ꓪꓽ ꓠꓬꓲˍ ꓟ ꓓꓳ ꓡ ꓢꓲ ꓠꓴ ꓪꓽ ꓮꓽ ꓙꓵ ꓢꓴ ꓔꓯ ꓫꓬꓹ ꓓꓻ ꓡꓰ ꓠꓬꓲ ꓡ ꓞꓳ ꓬꓲ ꓜꓴ ꓮꓽ ꓙꓵ ꓠꓬ ꓬꓲ ꓔꓯ ꓫꓬꓹ ꓟꓶ ꓠꓹ ꓟ ꓢꓰꓼ ꓕꓴˍ ꓡꓳ꓿ ꓟ-ꓘꓳ ꓕꓳ ꓶ 5 ꓕꓱ 34 ꓝꓲ ꓗꓪ ꓬꓰ-ꓢꓴ ꓡꓰ ꓬꓲ ꓔꓯ ꓮꓸ ꓟꓲꓽꓳ꓾ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪꓸ ꓙꓰ ꓠꓴ ꓠꓬ ꓠꓻ ꓓꓴ ꓗꓪ ꓐꓰ ꓒꓴ ꓗꓷ ꓟꓶ ꓡꓰꓳ ꓐꓯ ꓖꓶˍ ꓡꓳ꓿ ꓟ-ꓕꓲ ꓕꓳ ꓶ 11 ꓕꓱ 28 ꓝꓲ ꓗꓪ ꓢꓰꓼ ꓕꓳ ꓶ ꓧꓶ ꓢꓲ ꓶꓻ ꓡꓲꓽ ꓓꓽ ꓟ ꓟꓯꓻ ꓢꓴ ꓐꓴꓳ꓾ ꓥꓪ ꓔꓯ ꓡꓰ ꓥꓪ ꓡꓰ ꓠꓴ ꓪꓽ ꓔꓯ ꓶꓻ ꓧꓶ ꓠꓽ ꓝꓲˍ ꓥꓳ꓿ ꓠꓽ ꓠ ꓘꓳ ꓣꓴ ꓢ ꓙꓲ ꓔꓯ ꓮ ꓘꓶ ꓫꓸ ꓟꓳ ꓐꓯ ꓡꓳ ꓬꓰ ꓟ ꓫꓬꓻ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓰ ꓡꓯ꓿ ꓮꓽ ꓙꓵ ꓢꓴ ꓧꓪꓸ ꓧꓪꓸ꓿ ꓦ ꓢꓲ ꓒꓽ ꓠꓴ ꓔꓯ ꓫꓱꓸ ꓖꓶˍ ꓥꓳ꓿ ꓥꓪ ꓟꓬ ꓢꓶꓽ ꓡꓰ ꓟꓽ ꓡꓳꓸ ꓟꓪ ꓟꓲ ꓥꓪ ꓡꓯꓼ ꓒꓯꓹ ꓡꓰ ꓟꓽ ꓫꓱꓹ ꓪ ꓥ ꓟꓲ ꓥꓪ ꓠꓴ ꓘꓴ ꓢꓯꓼ ꓑ ꓙꓽ ꓪ ꓡꓳ꓿ ꓥꓪ ꓦ ꓡꓱ ꓟ ꓪꓴ-ꓢ ꓠꓬ ꓦ ꓥ ꓡꓳ꓿ ꓪꓴ-ꓢ ꓳ ꓡꓳ ꓔꓯ ꓥꓪ ꓧꓪ ꓖꓳ ꓓꓱ ꓟꓬ ꓢꓶꓽ ꓡꓰ ꓥꓪ ꓡꓯꓼ ꓒꓯꓹ ꓥꓪ ꓠꓻ ꓑꓳ ꓡꓰ ꓙꓽ ꓡꓯꓽ ꓘꓳ ꓟꓽ ꓙꓬ ꓟꓲ ꓥꓪ ꓕꓲ ꓗꓳꓹ ꓓꓵ ꓕꓲ ꓠꓲꓹ ꓟ ꓕꓲ ꓦ ꓡꓱ ꓙꓵꓻ ꓠꓲꓹ ꓗꓪ ꓐꓰ ꓥꓪ ꓦ ꓢꓲ ꓒꓽ ꓠꓴ ꓔꓯ ꓫꓱꓸ ꓖꓶˍ ꓥꓳ꓿ ꓕꓱ ꓕꓲ ꓑꓹ ꓗꓪ ꓥ ꓟꓲ ꓔꓲ ꓒ ꓙꓳ-ꓢꓯꓸ ꓛꓳꓽ ꓔ ꓡꓰ ꓙꓵꓻ ꓠꓲꓹ ꓙꓵꓻ ꓒꓴˍ ꓟ ꓚꓴ ꓗꓪ ꓐꓰ ꓪꓴ-ꓢ ꓟꓸ ꓟꓲ ꓔꓯ ꓐꓯ ꓟꓽ ꓖꓴ ꓩꓴ ꓡ ꓥꓳ꓿ ꓬꓲꓼ ꓤ ꓠꓬꓲ ꓤ ꓐꓴ꓾ ꓪꓴ-ꓢ ꓟꓸ ꓟꓲ ꓟꓸ ꓖꓶ ꓗꓪ ꓠꓬ ꓘꓴ ꓜꓲ ꓞꓳ ꓚꓱꓹ ꓔꓯ ꓣꓳ ꓠꓽ ꓠ ꓔꓬ ꓟ ꓥ ꓡꓳ꓿ ꓕꓲ ꓕꓲ ꓠꓽ ꓗꓪ ꓠꓬ ꓗ-ꓔꓳ-ꓡꓲ ꓐꓯˍ ꓟ ꓮꓸ ꓫꓵ ꓬꓲ ꓢꓲ ꓥ ꓡ ꓐꓯˍ ꓟ ꓚꓱꓹ ꓔꓯ ꓠꓽ ꓠ ꓓꓴ ꓬꓲ ꓡꓯ꓿ ꓗ-ꓔꓳ-ꓡꓲ ꓐꓰ ꓐꓯˍ ꓟ ꓬꓲ ꓢꓲ ꓠꓬ ꓬꓴ-ꓠꓲ-ꓪꓽ-ꓢꓯ ꓐꓰ ꓐꓯˍ ꓟ ꓕꓲ ꓟꓵꓽ ꓡꓱꓸ ꓐꓰ ꓗꓳꓸ ꓜꓲꓼ ꓙꓳˍ ꓟ꓾ ꓕꓲ ꓟꓵꓽ ꓕꓲ ꓫꓵꓸ ꓗꓪ ꓔꓬ ꓟ ꓮꓽ ꓙꓵ ꓐꓰ ꓗꓳꓸ ꓜꓲꓼ ꓙꓳˍ ꓟ ꓐꓰ ꓬꓲ ꓢꓲ ꓙꓳˍ ꓡꓳ꓿ ꓗ-ꓔꓳ-ꓡꓲ ꓐꓯˍ ꓟ ꓠꓬ ꓕꓲ ꓘꓳ ꓤ ꓕꓲ ꓔꓶꓸ ꓤ ꓗꓪ ꓡꓰ ꓖꓴ ꓡꓰˍ ꓟ ꓟꓽ ꓥ꓿ ꓮ ꓡꓲ ꓗꓪ ꓔꓬ ꓥ ꓟꓲ ꓮꓸ ꓫꓵ ꓡ ꓞꓳ ꓥ ꓟꓲ ꓕꓲ ꓠꓲꓹ ꓕꓲ ꓪꓽ ꓕꓲ ꓡꓯꓼ ꓐꓰ ꓪꓽ ꓘꓳ ꓕꓲ ꓫꓵꓽ ꓙꓲˍ ꓟ ꓕꓲ ꓫꓵꓽ ꓐꓰ ꓙꓲ ꓢꓴ ꓬꓲ ꓜꓴ ꓕꓲ ꓜꓴ ꓥ ꓡꓳ꓿ ꓡꓳ ꓒꓱ ꓕꓲ ꓟ ꓘꓹ ꓕꓲ ꓟ ꓗꓪ ꓞꓼ ꓖꓴ ꓡꓰˍ ꓟ ꓬꓲ ꓚꓱꓹ ꓟꓽ ꓥ꓿ ꓕꓲ ꓟꓵꓽ ꓡꓱꓸ ꓗꓪ ꓕꓲ ꓟꓲ ꓠꓯ ꓡꓱꓸ ꓗꓪ ꓠꓲ ꓗꓴ ꓚ ꓡꓰ ꓐꓰ ꓢꓶꓹ ꓚ ꓡꓰ ꓐꓰ ꓔꓶꓸ ꓓꓻˍ ꓟ ꓘꓴ ꓜꓲ ꓞꓳ ꓕꓲ ꓟ ꓥ ꓡꓳ꓿ ꓠꓲ ꓗꓴ ꓚ ꓕꓲ ꓟ ꓔꓯ ꓚꓵˍ ꓕꓯ ꓮꓽ ꓙꓵ ꓡꓱꓸ ꓙꓰˍ ꓟ ꓡꓰ ꓐꓰ ꓗ-ꓔꓳ-ꓡꓲ ꓕꓲ ꓟ ꓕꓲ ꓫꓵꓽ ꓗꓷ ꓡꓰˍ ꓠꓬ ꓕꓲ ꓟꓵꓽ ꓡꓱꓸ ꓗꓪ ꓡꓱꓸ ꓐꓰ ꓗꓷ ꓡꓰˍ ꓟ ꓬꓲ ꓢꓲ ꓥ ꓡꓳ꓿ ꓗ-ꓔꓳ-ꓡꓲ ꓐꓰ ꓐꓯ ꓕꓯ ꓕꓲ ꓟꓵꓽ ꓕꓲ ꓫꓵꓸ ꓡꓱꓸ ꓐꓯˍ ꓟ ꓬꓲ ꓢꓲ ꓠꓯꓸ ꓘꓳꓽ ꓗꓪ ꓬꓲ ꓢꓲ ꓠꓬꓲꓽ ꓫꓵꓽ ꓙꓳˍ ꓫꓵꓽ ꓡꓳ꓿ ꓮꓸ ꓫꓵ ꓑꓶꓸ ꓓꓴ ꓕꓲ ꓟꓵꓽ ꓕꓲ ꓫꓵꓸ ꓡꓱꓸ ꓕꓲ ꓟꓲ ꓠꓯ ꓡꓱꓸ ꓐꓰ ꓗꓴꓸ ꓜꓲꓼ ꓙꓳˍ ꓐꓰ ꓐꓯˍ ꓡ꓿ ꓬꓲ ꓪꓴꓸ ꓕꓲ ꓟ ꓟ ꓠꓬ ꓢꓲ ꓒꓽ ꓬꓰ-ꓢꓴ ꓘꓴ ꓜꓲ ꓞꓳ ꓠꓯꓸ ꓘꓳꓽ ꓗꓪ ꓔꓬ ꓟ ꓑꓶꓸ ꓓꓴ ꓥ ꓡꓳ꓿ ꓢꓲ ꓒꓽ ꓬꓰ-ꓢꓴ ꓐꓯˍ ꓟ ꓠꓬ time and space ꓬꓲ ꓙꓵꓹ ꓐꓰ ꓬꓲ ꓔꓶꓸ ꓠꓬꓲꓽ ꓗꓴꓸ ꓝꓲꓸ ꓗꓪ ꓟꓽ ꓔꓬ꓿ ꓣꓳ ꓞꓳ ꓤ ꓥꓳ ꓐꓯ ꓠꓬ ꓬꓲ ꓙꓵꓹ ꓐꓰ ꓬꓲ ꓔꓶꓸ ꓠꓬꓲꓽ ꓗꓴꓸ ꓝꓲꓸ ꓗꓪ ꓔꓬ ꓡꓳ꓿ ꓠꓴ ꓠꓬ ꓕꓱ ꓕꓲ ꓑꓹ ꓗꓪ ꓕꓱ ꓕꓲ ꓙꓱ ꓗꓪ ꓕꓱ ꓗꓪ ꓔꓬ ꓠꓬ ꓝꓮꓲ ꓕꓲ ꓑꓹ ꓝꓮꓲ ꓕꓲ ꓙꓱ ꓗꓪ ꓖꓳ ꓗꓪ ꓙꓰ ꓟꓽ ꓞꓲ꓿ ꓮꓸ ꓫꓵ ꓑꓶꓸ ꓓꓴ ꓥ ꓡ꓿ ꓠꓴ ꓔꓯ ꓠꓬ ꓬꓲ ꓙꓵꓹ ꓐꓰ ꓬꓲ ꓔꓶꓸ ꓡꓰ ꓐꓱ ꓔ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓔꓯ ꓠꓽ ꓖꓳ ꓡꓱ ꓟꓽ ꓥ꓿ ꓬꓲ ꓠꓬ time and space ꓐꓰ ꓐꓯˍ ꓟ ꓬꓲ ꓙꓵꓹ ꓐꓰ ꓬꓲ ꓔꓶꓸ ꓬꓲ ꓕꓯꓽ ꓢꓲ ꓗꓪ ꓔꓬ ꓡꓳ꓿ ꓬꓲ ꓔꓯ ꓠꓬ ꓮꓸ ꓫꓵ ꓡꓰ ꓐꓱ ꓟꓽ ꓓ꓿ ꓟꓲꓽ ꓦꓲ ꓡꓰ ꓐꓰ ꓟꓲꓽ ꓦꓲ ꓕꓱ ꓟ ꓠꓬ ꓕꓲ ꓟꓵꓽ ꓡꓱꓸ ꓗꓪ ꓮ ꓡꓲ ꓗꓪ ꓟꓲ ꓑꓲꓸ ꓓ ꓪꓸ ꓓ ꓟ ꓡꓰ ꓐꓰ ꓢꓲ ꓒꓽ ꓬꓰ-ꓢꓴ ꓥ ꓟꓲ ꓮ ꓡꓲ ꓗꓪ ꓟꓲ ꓑꓲꓸ ꓓ ꓪꓸ ꓓ ꓡꓳ꓿ ꓖꓳ ꓡꓱ ꓠꓬꓲ ꓢꓲꓽ ꓛꓬ ꓕꓳ ꓶ ꓢꓲꓽ ꓛꓬ ꓕꓳ ꓶ ꓑꓶꓽ ꓟꓽ ꓓꓳ ꓡ ꓢꓰꓽ ꓕꓯ ꓘꓴ ꓜꓲ ꓞꓳ ꓕꓲ ꓒ ꓓꓽ ꓕꓲ ꓣꓳ ꓥ ꓟ ꓜꓲꓽ ꓛꓬ ꓢꓴ ꓮꓳ-ꓖꓴ-ꓢ-ꓔꓲ ꓡꓰ ꓕꓲ ꓡꓰ ꓐꓯ ꓔ ꓡꓳ꓿ ꓢꓲ ꓒꓽ ꓬꓰ-ꓢꓴ ꓔꓬ ꓗꓪ ꓠꓬ ꓗ-ꓕꓳ-ꓡꓲ ꓘꓴ ꓜꓲ ꓞꓳ ꓔꓬ ꓡꓳ꓿ ꓗ-ꓕꓳ-ꓡꓲ ꓘꓴ ꓜꓲ ꓞꓳ ꓔꓬ ꓗꓪ ꓠꓬ ꓢꓲ ꓒꓽ ꓬꓰ-ꓢꓴ ꓔꓬ ꓡꓳ ꓐꓰ ꓐꓯ ꓔ ꓡꓳ꓿ ꓖꓳ ꓡꓱ ꓠꓬꓲ ꓬꓲ ꓢꓲ ꓬꓲ ꓪꓴꓸ ꓕꓲ ꓟ ꓟ ꓠꓬ ꓗ-ꓕꓳ-ꓡꓲ ꓐꓯ ꓟ ꓕꓲ ꓟꓵꓽ ꓡꓱꓸ ꓗꓪ ꓐꓰ ꓗꓴꓸ ꓜꓲꓼ ꓙꓳˍ ꓐꓰ ꓐꓯ ꓟ ꓠꓬ ꓢꓲ ꓒꓽ ꓬꓰ-ꓢꓴ ꓠꓬ ꓘꓴ ꓜꓲ ꓞꓳ ꓠꓯꓸ ꓘꓪ ꓔꓬ ꓟ ꓑꓶꓸ ꓓꓴ ꓥ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓘꓴ ꓜꓲ ꓞꓳ ꓠꓬ ꓪꓴ-ꓢ ꓟꓸ ꓟꓲ ꓚ ꓠꓹ ꓟ ꓐꓱ ꓕꓲ ꓟꓵꓽ ꓡꓱꓸ ꓗꓪ ꓝꓲ ꓩꓴ ꓪ ꓟ ꓟꓶ ꓢꓴ ꓥ ꓡꓳ꓿ ꓢꓲ ꓒꓽ ꓬꓰ-ꓢꓴ ꓔꓯ ꓙꓵꓻ ꓢꓴ ꓢꓲ ꓒꓽ ꓬꓰ-ꓢꓴ ꓗꓸ ꓠꓯꓸ ꓖꓼ ꓢꓴ ꓮꓽ ꓙꓵ ꓠꓬ ꓢꓲ ꓒꓽ ꓬꓰ-ꓢꓴ ꓬꓲ ꓝꓲ ꓩꓴˍ ꓟ ꓟꓶ ꓢꓴ ꓥ ꓟ ꓑꓶꓸ ꓓꓴ ꓕꓲ ꓘꓪ ꓟꓽ ꓔꓬ ꓮ ꓡꓲ ꓗꓪ ꓡꓰ ꓕꓱ ꓡꓱ ꓐꓰ ꓗꓪ ꓙꓰ ꓮ ꓡꓲ ꓗꓪ ꓡꓰ ꓕꓱ ꓡꓱ ꓐꓰ ꓞꓲ ꓔꓬ ꓟ ꓥ ꓡꓳ꓿ ꓕꓱ ꓟ ꓠꓬ ꓗ-ꓕꓳ-ꓡꓲ ꓬꓰ ꓢꓴ ꓥ ꓡꓳ꓿ ꓗ-ꓕꓳ-ꓡꓲ ꓘꓴꓽ ꓠꓯꓸ ꓗꓪ ꓠꓬ ꓠꓴ ꓮ ꓡꓲ ꓫꓵꓽ ꓞꓳ ꓤ ꓮ ꓡꓲ ꓫꓵꓽ ꓡꓲꓽ ꓒꓰꓼ ꓮ ꓡꓲ ꓫꓵꓽ ꓞꓳ ꓫꓵꓽ ꓮ ꓡꓲ ꓫꓵꓽ ꓥꓳꓽ ꓫꓸ ꓕꓱˍ ꓥ ꓟꓲ ꓙꓵꓻ ꓠꓲꓹ ꓕꓲ ꓟ ꓔꓯ ꓡꓰ ꓪꓵꓼ ꓔꓬ ꓡꓳ꓿ ꓣꓳ ꓗ-ꓕꓳ-ꓡꓲ ꓘꓴꓽ ꓙꓲ ꓞꓳ ꓠꓬ ꓮ ꓡꓲ ꓗꓪ ꓔꓬ ꓥ ꓟꓲ ꓪꓽ ꓘꓴ ꓚꓱꓹˍ ꓟꓲ ꓕꓲ ꓡꓲꓽˍ ꓥꓳ꓾ ꓙꓲꓻ ꓚꓱꓹˍ ꓟꓲ ꓕꓲ ꓡꓲꓽˍ ꓥꓳ꓾ ꓞꓳ ꓫꓱꓽ ꓚꓱꓹˍ ꓟꓲ ꓕꓲ ꓡꓳꓹˍ ꓥꓳ꓿ ꓕꓲ ꓡꓰꓹꓼ ꓐꓰ ꓔꓲ ꓒ ꓪ ꓔꓲ ꓠꓯꓸ ꓘꓳꓽ ꓗꓪ ꓦꓲ ꓕꓲ ꓦꓲ ꓘꓳꓽ ꓕꓲ ꓟ ꓡꓰ ꓐꓰ ꓡꓱ ꓡꓱ ꓡꓲꓽ ꓔꓬ ꓡꓳ꓿ ꓡꓲ ꓢꓴ ꓐꓯˍ ꓥ ꓟꓲ ꓟꓴ ꓗꓴꓽ ꓡꓲ ꓢꓴ ꓥ ꓡ꓾ ꓮꓽ ꓢ ꓟꓱꓽ ꓐꓶ ꓬꓰ ꓟꓱꓽ ꓡꓲ ꓢꓴ ꓥ ꓡ꓾ ꓒꓴ ꓔ ꓪꓴ ꓡꓲ ꓢꓴ ꓥ ꓡ꓾ ꓲ-ꓓꓲ-ꓬ ꓡꓲ ꓢꓴ ꓥ ꓡ꓾ ꓕꓱ ꓡꓱ ꓐꓰ ꓟꓽ ꓙꓳ꓿ ꓮꓽ ꓙꓵ ꓠꓬ ꓗ-ꓕꓳ-ꓡꓲ ꓐꓯˍ ꓟ ꓐꓯ ꓘꓶꓽ ꓠꓯꓸ ꓘꓶꓽ ꓗꓪ ꓕꓲ ꓠꓲꓹ ꓕꓲ ꓪꓽ ꓕꓲ ꓡꓲꓽˍ ꓙꓵꓻ ꓔꓬ ꓟ ꓥ ꓡꓳ꓿ ꓕꓱ ꓟ ꓡꓰ ꓐꓰ ꓮꓽ ꓒꓴ ꓥ ꓡ꓾ ꓧꓪꓽ ꓒꓴ ꓫꓵꓽ ꓥ ꓡ꓾ ꓮꓸ ꓫꓵ ꓥ ꓡ꓾ ꓮꓽ ꓙꓵ ꓠꓬ ꓕꓲ ꓡꓰꓹꓼ ꓐꓰ ꓢꓲ ꓒꓽ ꓠꓯꓸ ꓘꓶꓽ ꓗꓪ ꓞꓳ ꓙꓳ ꓔꓬ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓗ-ꓕꓳ-ꓡꓲ ꓐꓯˍ ꓟ ꓬꓲ ꓢꓲ ꓠꓬ ꓕꓲ ꓟꓵꓽ ꓡꓰ ꓐꓰ ꓗꓴꓸ ꓙꓲꓽ ꓙꓳˍ꓾ ꓞꓳ ꓫꓵꓽ ꓮꓽ ꓙꓵ ꓡꓰ ꓐꓰ ꓗꓴꓸ ꓙꓲꓽ ꓙꓳˍ ꓐꓯˍ ꓟ ꓬꓲ ꓢꓲ ꓥ ꓡꓳ ꓐꓰ ꓐꓯˍ ꓟ ꓔꓯ ꓮꓽ ꓙꓵ ꓢꓴ ꓔꓯ ꓢꓷꓸ ꓡꓰ ꓝꓲ ꓠꓲꓹ ꓫꓵˍ ꓟ ꓥ ꓡꓳ꓿ ꓮꓽ ꓙꓵ ꓢꓴ ꓔꓯ ꓪꓴ-ꓢ ꓖꓶ ꓤ ꓫꓵꓽ ꓤ ꓗꓷ ꓝꓲ ꓢ ꓟꓳ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓗꓷ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓗꓷ ꓒꓴ ꓡ ꓥꓳ꓿ ꓡꓲ ꓢꓴ ꓢꓰꓼ ꓓꓰ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ꓓꓵꓽ ꓙ ꓢꓲ ꓙꓳ ꓟ ꓫꓵꓽ ꓬꓲ ꓠꓴ ꓔꓯ ꓟꓲ ꓠꓴ ꓔꓬ ꓠꓲ ꓟ ꓠꓲ ꓟ ꓗꓪ ꓫꓵꓽ ꓬꓲ ꓟ ꓔꓬ ꓠꓬ ꓟ ꓐꓲ ꓤꓲ ꓪꓽ ꓥꓳ ꓡꓳ ꓔꓬ ꓟ ꓫꓵꓽ ꓟꓬ ꓗꓪ ꓠꓴ ꓒꓬꓱꓽ ꓔꓯ ꓟꓳ꓿